ꓙꓲ-ꓢꓴ ꓧꓪꓸ ꓧꓪ ꓥ ꓡ꓿ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓰ ꓗꓪ ꓠꓬ ꓔꓳꓽ ꓚꓲꓸ ꓗꓪ ꓚꓳ ꓮꓸ ꓢ ꓟꓲꓸ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓮꓸ ꓟꓲꓽ ꓬꓲ ꓟ ꓕꓲ ꓣꓳ ꓠꓬ ꓗꓳ ꓓꓱꓽ ꓠꓬꓲꓽ ꓔꓱꓹ ꓔ ꓡꓳ꓿ ꓖꓳ ꓡꓱ ꓥ ꓟꓲ ꓬꓲ ꓔꓯ ꓟꓬ ꓞꓲꓼ ꓚꓬꓹ ꓠꓬꓲ ꓠꓬ ꓜꓽ ꓘꓶꓻ ꓗꓪ ꓗꓯ ꓞ ꓐꓯˍ ꓟ ꓟꓬ ꓞꓲꓼ ꓫꓬꓹ ꓠꓹ ꓟ ꓮꓽ ꓘꓶꓸ ꓫꓸ ꓔ ꓟ ꓐꓶ ꓠ ꓕꓲ ꓫꓵꓽ ꓓꓰ ꓔꓬ ꓡꓳ꓿ ꓖꓳ ꓕꓯ ꓬꓲ ꓟꓸ ꓟ ꓔꓯ ꓚꓱꓹ ꓠꓹ ꓟ ꓐꓶ ꓠ ꓔꓯ ꓟꓬ ꓞꓲꓼ ꓫꓬꓹ ꓠꓹ ꓟ ꓘꓶꓽ ꓓꓻˍ ꓡ꓿ ꓬꓲ ꓔꓯ ꓟꓬ ꓞꓲꓼ ꓫꓬꓹ ꓢꓷꓸ ꓟꓽ ꓘꓶꓽ ꓥꓳ ꓐꓯˍ ꓠꓬ ꓬꓲ ꓙꓲꓻ ꓙꓽ ꓡꓰ ꓢꓷ ꓫꓵꓻ ꓡ ꓓꓴ ꓥꓳ꓿ ꓘꓶꓽ ꓥꓳ ꓐꓯˍ ꓠꓬ ꓜꓽ ꓘꓶꓻ ꓗꓪ ꓟ ꓤ ꓠꓱ ꓠꓬ ꓫꓵꓻ ꓡ ꓥꓳ꓿ ꓖꓳ ꓕꓯ ꓮꓸ ꓟꓲꓽ ꓬꓲ ꓟ ꓕꓱ ꓕꓲ ꓣꓳ ꓔꓯ ꓦꓬꓼ ꓟ ꓘꓶꓽ ꓓꓴ ꓥꓯ ꓟꓽ ꓘꓶꓽ ꓓꓴ ꓥꓯ꓿ ꓟꓽ ꓘꓶꓽ ꓥꓳ ꓐꓯˍ ꓠꓬ ꓬꓲ ꓟꓸ ꓟ ꓫꓵꓻ ꓡ ꓓꓴ ꓥꓳ꓿ ꓘꓶꓽ ꓥꓳ ꓐꓯˍ ꓠꓬ ꓤ ꓠꓱ ꓫꓵꓻ ꓡ ꓓꓴ ꓥꓳ꓿ ꓮ ꓡꓲ ꓬꓰ ꓓꓴ ꓥꓯ ꓐꓱ ꓕꓱ ꓡꓰ ꓠ ꓠꓬꓲ ꓔ ꓡꓳ꓿ ꓥ ꓪꓽ ꓕꓱ ꓟ ꓠꓬ ꓮꓽ ꓘꓶꓸ ꓠ ꓠꓬꓲ ꓒꓵꓽˍ ꓟ ꓕꓲ ꓫꓵꓽ ꓥ ꓡꓳ꓿ ꓕꓱ ꓡꓰ ꓣꓳꓽ ꓠꓯꓸꓼ ꓗꓪ ꓮ ꓡꓲ ꓓꓴ ꓬꓲ ꓟꓸ ꓟꓲꓽ ꓠꓬꓲꓽ ꓫꓵꓽ ꓙꓳˍ ꓟ ꓓꓳ ꓡ ꓕꓯ ꓣꓳꓽ ꓓꓵꓽ ꓙꓽ ꓠꓬꓲ ꓔ ꓟ ꓠꓬ ꓕꓲ ꓠꓬ ꓣꓳꓽ ꓬꓰˍ ꓟ ꓟꓬꓱꓽ ꓠꓬ ꓬꓲ ꓔꓱꓹ ꓬꓲ ꓙꓲˍ ꓟ ꓟꓬꓱꓽ ꓗꓹ ꓬꓲ ꓔ ꓥ꓿ ꓟꓽ ꓙꓲˍ ꓟ ꓟꓬꓱꓽ ꓐꓰ ꓔꓲꓸ ꓒꓳꓹ ꓢꓲ ꓟꓸ ꓡꓲꓽ ꓟꓲ ꓕꓱ ꓡꓱ ꓫꓵꓽ ꓟꓽ ꓗꓷ ꓡꓰ ꓠꓹ ꓟ ꓣꓳ ꓚꓬ ꓡꓳ꓿ ꓬꓲ ꓔꓱꓹ ꓬꓲ ꓐꓯˍ ꓟ ꓠꓬ ꓧꓪꓽ ꓒꓴ ꓫꓵꓽ ꓥꓳꓽ ꓗꓪ ꓚꓳ by its nature ꓐꓰ ꓐꓯˍ ꓡꓳ꓿ ꓡꓴꓽ ꓟꓲꓽ ꓥꓳꓽ ꓗꓪ ꓐꓰ ꓐꓯ ꓠꓬ ꓔ ꓐ ꓪ ꓮꓽ ꓬ ꓐꓯ ꓠ ꓡꓳꓼ ꓥꓳ꓿ ꓔꓴ ꓦ ꓔꓴ ꓐꓯ ꓠ ꓡꓳꓼ ꓥꓳ꓿ ꓬꓲ ꓔꓱꓹ ꓬꓲ ꓐꓰ ꓐꓯ ꓠ ꓡꓳꓼ ꓥꓳ꓿ ꓟꓬꓱꓽ ꓕꓱ ꓐꓱ ꓠꓬ ꓬꓲ ꓔꓱꓹ ꓬꓲ ꓟꓽ ꓙꓲˍ ꓟ ꓥ ꓡꓳ꓿ ꓞꓳ ꓤ ꓢꓰꓼˍ ꓟ ꓖꓳ ꓟ ꓥ ꓟꓲ ꓟꓽ ꓙꓲˍ ꓟ ꓥ ꓪ꓿ ꓬꓰ ꓒꓲꓸ ꓬꓰ ꓓꓳꓽˍ ꓟ ꓕꓱ ꓟ ꓥ ꓟꓲ ꓟꓽ ꓙꓲˍ ꓟ ꓥ ꓪ꓿ ꓕꓱ ꓡꓱ ꓫꓵꓽ ꓬꓲ ꓔꓱꓹ ꓬꓲ ꓟꓽ ꓙꓲˍ ꓟ ꓔꓯ ꓣꓳꓽ ꓬꓰ ꓟꓽ ꓓ꓿ ꓙꓲˍ ꓟ ꓔꓯ ꓡꓰ ꓣꓳꓽ ꓬꓰ ꓓ ꓥ꓿ ꓕꓲ ꓧꓪꓹ ꓧꓪ ꓣꓳꓽ ꓬꓰˍ ꓟ ꓟꓬꓱꓽ ꓠꓬ ꓬꓲ ꓔꓱꓹ ꓬꓲ ꓟꓽ ꓙꓲˍ ꓟ ꓟꓬꓱꓽ ꓥ ꓢꓲ ꓓꓳ ꓡ ꓟ ꓠꓬ ꓙꓲˍ ꓟ ꓕꓱ ꓡꓱ ꓫꓵꓽ ꓥ ꓟꓲ ꓙꓳˍ ꓡꓳ꓿ ꓖꓳ ꓡꓱ ꓥ ꓟꓲ ꓖꓳ ꓡꓱ ꓫꓵꓽ ꓠꓬ ꓬꓰ ꓟꓽ ꓓ꓿ ꓔꓯ ꓥꓳꓽ ꓕꓲ ꓟ ꓐꓯ ꓠꓬ ꓤ ꓠꓱ ꓮꓸ ꓐꓲ ꓮꓸ ꓟꓲꓽ ꓕꓲ ꓣꓳ ꓔꓯ ꓟꓴꓽ ꓗꓪ ꓗꓪ ꓛꓲ ꓠꓹ ꓟ ꓣꓳ ꓠꓬꓲ ꓡꓳ꓿ ꓖꓳ ꓟ ꓪꓴꓸ ꓠꓬꓲ ꓠꓲ ꓬꓲ ꓔꓯ ꓬꓲ ꓝꓴꓲ ꓬꓰ ꓟꓽ ꓗꓴꓸ ꓔ ꓢꓲꓽ ꓕꓯ ꓟꓴꓽ ꓗꓪ ꓗꓪ ꓛꓲ ꓡꓰ ꓠ ꓐꓯ ꓢꓲ ꓢꓰꓼ ꓗꓷ ꓟ ꓠꓬ ꓬꓰ ꓟꓽ ꓓ꓿ ꓟꓴꓽ ꓗꓪ ꓗꓪ ꓛꓲ ꓠꓹ ꓟ ꓠꓬ ꓙꓲˍ ꓥ ꓟꓲ ꓠꓬꓲ ꓬꓲ ꓔꓯ ꓢꓰꓼ ꓗꓷ ꓟ ꓠꓬ ꓢꓴ ꓥ ꓟ ꓪꓴꓸ ꓠꓬꓲ ꓠꓲ ꓬꓲ ꓟꓽ ꓓ꓿ ꓕꓱ ꓕꓲ ꓘꓳꓸ ꓗꓪ ꓢꓰꓼ ꓟ ꓐꓯ ꓟ ꓕꓱ ꓟ ꓠꓬ ꓬꓲ ꓔꓱꓹ ꓙꓲˍ ꓟ ꓟꓽ ꓥ꓿ ꓠꓬꓲ ꓫꓵꓽ ꓕꓲ ꓫꓵꓽ ꓙꓲ ꓖꓴ ꓟꓽ ꓙꓳˍ ꓟ ꓒꓬꓱꓼ ꓡ ꓟ ꓔꓯ ꓠꓲꓹ ꓟ ꓠꓯꓸꓼ ꓗꓪ ꓗꓶ ꓔ ꓢꓲ ꓬꓲ ꓟꓽ ꓓ꓿ ꓔꓯ ꓥꓳꓽ ꓐꓯ ꓠꓬ ꓜꓽ ꓘꓶꓻ ꓗꓪ ꓐꓶ ꓠ ꓓꓰꓽˍ ꓟ ꓗꓯ ꓢ ꓔ ꓟ ꓮꓸ ꓟꓲꓽ ꓬꓲ ꓟꓽ ꓔꓯ ꓜꓽ ꓠꓴ ꓠꓬ ꓫꓵꓻ ꓡꓰ ꓝꓲˍ ꓮ ꓡꓲ ꓟꓽ ꓬꓳ ꓐꓯ ꓢꓲ ꓘꓶꓽ ꓟꓽ ꓓ꓿ ꓐꓯ ꓟꓴ ꓢꓷꓸˍ ꓟ ꓠꓬ ꓕꓱ ꓡꓱ ꓫꓵꓽ ꓟꓽ ꓙꓲˍ ꓟ ꓓꓳ ꓡ ꓠꓹ ꓟ ꓠꓲꓹ ꓟ ꓗꓪ ꓓꓵꓽ ꓙꓽ ꓢꓲ ꓟꓬꓱꓽ ꓬꓰ ꓟꓽ ꓓ꓿ ꓜꓽ ꓠꓴ ꓔꓯ ꓮ ꓡꓲ ꓐ ꓡ ꓮ ꓡꓲ ꓚꓱꓹ ꓙ ꓓꓴ ꓥꓳ ꓐꓯ ꓢꓲ ꓜꓽ ꓠꓴ ꓔꓯ ꓚꓱꓹ ꓠꓹ ꓟ ꓶꓻ ꓤ ꓶꓻ ꓟꓬ ꓮꓽ ꓙꓵ ꓙꓽ ꓖꓶ ꓓꓳ ꓡꓰ ꓕꓯꓽ ꓢꓲ ꓬꓲ ꓔꓯ ꓘꓶꓽˍ ꓟ ꓬꓰ ꓓ ꓥ꓿ ꓜꓽ ꓠꓴ ꓔꓯ ꓫꓵꓻ ꓡꓰ ꓝꓲ ꓠꓹ ꓟ ꓓꓵꓽ ꓙꓽ ꓢꓲ ꓘꓶꓽˍ ꓟ ꓥ ꓠꓬ ꓖꓳ ꓟ ꓠꓬ ꓟꓽ ꓜꓳꓽˍ ꓟ ꓥ ꓡꓳ꓿ ꓢ ꓫꓵꓽ ꓕꓲ ꓫꓵꓽ ꓙꓲ ꓖꓴ ꓙꓳˍ ꓟ ꓒꓬꓱꓼ ꓡ ꓟ ꓓꓳ ꓡ ꓟ ꓕꓱ ꓟ ꓮꓽ ꓙꓵ ꓠꓬ ꓟꓽ ꓙꓲˍ ꓟ ꓟꓬꓱꓽ ꓗꓪ ꓐꓰ ꓓꓳ ꓡ ꓟꓽ ꓓ꓿ ꓔꓯ ꓥꓳꓽ ꓕꓲ ꓟ ꓐꓯ ꓠꓬ ꓤ ꓟꓶ ꓡꓯꓸ ꓕꓲ ꓣꓳ ꓗꓳ ꓓꓱꓽ ꓠꓬꓲꓽ ꓔꓱꓹ ꓗꓷ ꓡꓰꓳ꓿ ꓖꓳ ꓕꓯ ꓬꓲ ꓐꓹ ꓐ ꓟꓹ ꓟ ꓐꓴ ꓠꓬ ꓬꓲ ꓪꓽ ꓤ ꓟꓶ ꓔꓯ ꓟꓬꓱꓺ ꓙꓲ ꓠꓹ ꓟ ꓐꓱ ꓶ꓾ ꓬꓲ ꓐꓹ ꓐ ꓟꓹ ꓟ ꓟꓬꓱ ꓓꓳꓽ ꓟꓽ ꓒꓲꓼ ꓡꓰ ꓠꓹ ꓟ ꓐꓱ ꓶ꓾ ꓜꓽ ꓘꓶꓻ ꓗꓪ ꓟ ꓤ ꓠꓴ ꓔꓯ ꓧꓳꓽ ꓞꓰꓼ ꓗꓷˍ ꓡꓳ꓿ ꓐꓬꓺ ꓡꓰ ꓠ ꓬꓰ ꓗꓷˍ ꓡꓳ꓿ ꓢꓰꓼ ꓗꓷˍ ꓡꓳ꓿ ꓖꓳ ꓟ ꓤ ꓟꓶ ꓡꓯꓸ ꓠꓬ ꓟꓬꓱꓺ ꓙꓲ ꓡꓳ꓿ ꓖꓳ ꓡꓱ ꓥ ꓟꓲ ꓜꓽ ꓘꓶꓻ ꓗꓪ ꓟ ꓤ ꓠꓴ ꓔꓯ ꓢꓰꓼˍ ꓟ ꓠꓬ ꓟꓽ ꓙꓲˍ ꓟ ꓥ ꓟ ꓪꓴꓸ ꓠꓬꓲ ꓠꓲ ꓙꓲˍ ꓟ ꓟꓬꓱꓽ ꓓꓳ ꓡ ꓥ ꓟꓲ ꓖꓳ ꓟ ꓔꓯ ꓬꓰ ꓟꓽ ꓓ꓿ ꓞꓳ ꓤ ꓢꓰꓼ ꓢꓲ ꓟꓬꓱꓺ ꓙꓲ ꓠ ꓬꓰ ꓟꓽ ꓓ꓿ ꓟꓽ ꓙꓲˍ ꓟ ꓟꓬꓱꓽ ꓬꓰ ꓢꓲ ꓙꓲˍ ꓟ ꓓꓳ ꓡ ꓟ ꓠꓬ ꓪꓴ-ꓢ ꓠꓲꓹ ꓡꓶꓽ ꓟꓽ ꓥ꓿ ꓡꓲ ꓫꓵꓽ ꓕꓲ ꓫꓵꓽ ꓠꓬ ꓣꓳꓽ ꓬꓰ ꓓ ꓟ ꓟꓬꓱꓽ ꓠꓬ ꓟꓽ ꓙꓲˍ ꓟ ꓟꓽ ꓥ ꓐꓯˍ ꓟ ꓢꓷꓸ ꓡꓰꓳ꓿ ꓖꓳ ꓟ ꓡꓰ ꓟꓽ ꓞꓲ ꓟꓬꓽ ꓠꓬꓲ ꓐꓶꓸ ꓠꓬꓲ ꓗꓽ ꓜꓳꓽ ꓡꓰꓳ ꓐꓯˍ ꓟ ꓔꓯ ꓙꓽ ꓪ ꓡꓰ ꓗꓪ ꓛꓲ ꓣꓳꓽ ꓠꓬ ꓢꓯꓼ ꓕꓵꓼ ꓠ ꓡꓳꓼ ꓥ꓿ ꓔꓯ ꓥꓳꓽ ꓕꓲ ꓟ ꓐꓯ ꓠꓬ ꓠꓬꓲꓸ ꓠꓬꓲ ꓬꓴ-ꓗꓷ-ꓣꓲ ꓢꓷꓸ ꓣ-ꓫꓬ ꓗꓪ ꓢꓰꓼ ꓡꓯꓽ ꓘꓳ ꓓꓶꓽ ꓡꓯꓽ ꓘꓳˍ ꓡꓳ꓿ ꓣ-ꓫꓬ ꓟꓯꓼ ꓐꓴ ꓡꓰ ꓬꓴ-ꓗꓷ-ꓣꓲ ꓟꓬ ꓞꓲꓼ ꓦꓲ ꓗꓪ ꓐꓳꓽ ꓞꓲ ꓩꓴ ꓞꓳ ꓤ ꓮꓽ ꓟꓬꓹ ꓫꓵꓳ꓿ ꓖꓳ ꓟ ꓠꓬ ꓝꓴꓲ ꓓꓽ ꓟ ꓥ ꓡꓳ꓿ ꓮ ꓡꓲꓳ ꓐꓯ ꓠꓬ ꓟꓬ ꓞꓲꓼ ꓦꓲ ꓗꓪ ꓞꓳ ꓤ ꓔꓬ ꓟ ꓔꓯ ꓢꓷꓸ ꓔ ꓟ ꓪꓴꓸ ꓠꓬꓲ ꓠꓲ ꓟꓯꓼ ꓒ ꓟꓽ ꓥ ꓥ ꓞꓳ ꓤ ꓔꓬ ꓟ ꓔꓯ ꓬꓲ ꓪꓽ ꓕꓱ ꓡꓱ ꓬꓰˍ ꓟ ꓪꓴꓸ ꓠꓬꓲ ꓠꓲ ꓕꓱ ꓟ ꓠꓬ ꓝꓴꓲ ꓓꓽ ꓟ ꓥ ꓡꓳ꓿ ꓥ ꓪ ꓐꓱ ꓦꓲ ꓙꓳ ꓦꓲ ꓗꓪ ꓚꓳ ꓑꓳ ꓢꓶꓽ ꓐꓳꓽ ꓕꓱ ꓡꓰ ꓞꓰꓻ ꓩꓴ ꓠꓹ ꓟ ꓙꓽ ꓖꓶˍ ꓕꓯ ꓕꓱ ꓟ ꓠꓬ ꓟꓯꓼ ꓙ ꓥ ꓗꓽ ꓥ ꓟꓯꓼ ꓙ ꓘꓴꓽ ꓗꓪ ꓥ ꓟꓲ ꓑ ꓫꓬꓼ ꓟꓽ ꓔꓬ꓿ ꓮꓽ ꓙꓵ ꓛꓳ ꓓꓳ ꓡꓰꓳ꓿ ꓥꓪ ꓠꓴꓽ ꓮꓽ ꓟꓬꓹ ꓦꓬꓼ ꓡꓳꓸ ꓢꓲ ꓛꓳ ꓑ ꓫꓬꓼ ꓟꓽ ꓔꓬ ꓟ ꓪꓴꓸ ꓠꓬꓲ ꓠꓲ ꓕꓱ ꓟ ꓐꓳꓽ ꓠꓬ ꓞꓰꓻ ꓓ ꓥ ꓐꓯ ꓢꓲ ꓕꓱ ꓡꓰ ꓮꓽ ꓙꓵ ꓛꓳ ꓓꓳ ꓡꓰ ꓕꓯꓽ ꓢꓲ ꓚꓽ ꓥ ꓗꓽ ꓥ ꓜꓳꓽ ꓡꓰꓳ ꓐꓯ ꓕꓽ ꓢꓲ ꓠꓲ ꓞꓰꓻ ꓓ ꓥ꓿ ꓖꓳ ꓡꓱ ꓮꓽ ꓙꓵ ꓚꓬꓹ ꓦ ꓢꓲ ꓠꓲ ꓢꓳꓼ ꓦ ꓢꓲ ꓞꓰꓻ ꓩꓴ ꓕꓯ ꓣꓳꓽ ꓙꓽ ꓟꓶˍ ꓪ ꓡꓰ ꓟꓽ ꓥ꓿ ꓖꓳ ꓕꓲ ꓘꓴꓸ ꓗꓪ ꓑ ꓫꓬꓼ ꓔꓬ ꓢꓲ ꓑ ꓫꓬꓼ ꓫꓵꓻ ꓥꓳ ꓐꓯ ꓠꓬ ꓑ ꓫꓬꓼ ꓫꓵꓻꓳ ꓐꓯ ꓓꓰꓽ ꓖꓼ ꓥꓳ꓿ ꓖꓳ ꓗꓪ ꓐꓱ ꓦꓲ ꓓꓰꓽ ꓢꓲ ꓗꓪ ꓙꓳ ꓐꓳꓽ ꓞꓰꓻ ꓢꓴ ꓬꓲ ꓠꓯꓸꓼ ꓗꓪ ꓝꓴꓲ ꓟꓽ ꓙꓳ꓿ ꓮ ꓡꓲꓳ ꓐꓯ ꓠꓬ ꓬꓲ ꓠꓬ ꓚꓽ ꓥ ꓗꓽ ꓥ ꓜꓳꓽ ꓡꓰꓳ ꓐꓯ ꓢꓲ ꓞꓰꓻˍ ꓟ ꓪꓴꓸ ꓠꓬꓲ ꓠꓲ ꓥ ꓡꓳ꓿ ꓕꓲ ꓐꓱ ꓟꓯꓼ ꓒ ꓐꓴ ꓠꓬ ꓮ ꓡꓲ ꓥ ꓐꓯ ꓠꓬ ꓕꓱ ꓡꓱ ꓫꓵꓽ ꓜ ꓟꓳ ꓓꓴ ꓟꓽ ꓙꓳ꓿ ꓑ ꓢꓯꓼ ꓞꓳ ꓘꓹ ꓔꓯ ꓛꓴ ꓑ ꓢꓯꓼ ꓔꓯ ꓫꓸ ꓙꓵ ꓑ ꓢꓯꓼ ꓔꓬ ꓟ ꓗꓪ ꓐꓳꓽ ꓞꓰꓻ ꓐꓱ ꓦꓲ ꓡꓰ ꓐꓶ ꓕꓱ ꓡꓱ ꓬꓰˍ ꓟ ꓠꓬ ꓝꓴꓲ ꓓꓽ ꓟ ꓥ ꓡꓳ꓿ ꓖꓳ ꓟ ꓪꓴꓸ ꓠꓬꓲ ꓠꓲ ꓕꓱ ꓕꓲ ꓘꓴꓸ ꓗꓪ ꓮꓸ ꓢ ꓟꓲ ꓡꓰ ꓠ ꓠꓬꓲˍ ꓟ ꓠꓯꓸꓼ ꓗꓪ ꓤ ꓠꓱ ꓮꓸ ꓟꓲꓽ ꓬꓲ ꓟ ꓕꓲ ꓕꓲ ꓣꓳ ꓬꓲ ꓠꓻ ꓓꓴ ꓠꓬ ꓓꓻ ꓡꓰ ꓟꓽ ꓓ ꓟ ꓠꓻ ꓫꓵꓽ ꓕꓲ ꓫꓵꓽ ꓥ ꓪ꓿ ꓬꓲ ꓙꓲꓹ ꓟꓽ ꓡꓳꓹ ꓬꓰ ꓢꓲ ꓕꓯ ꓘꓶꓽ ꓠ ꓡꓳꓼ ꓥ꓿ ꓖꓳ ꓕꓯ ꓢꓲ ꓬꓲ ꓠꓻ ꓫꓵꓽ ꓠꓬ ꓓꓻ ꓡꓰ ꓙꓲˍ ꓟ ꓥ ꓡꓳ꓿ ꓖꓳ ꓡꓱ ꓥ ꓟꓲ ꓬꓲ ꓔꓯ ꓘꓶꓽ ꓠꓬ ꓤ ꓠꓱ ꓫꓵꓻ ꓡ ꓓꓴ ꓥꓳ꓿ ꓖꓳ ꓕꓯ ꓣꓳꓽ ꓮ ꓡꓲ ꓬꓰ ꓐꓯ ꓮꓸ ꓟꓲꓽ ꓬꓲ ꓟ ꓔꓯ ꓘꓶꓽ ꓓꓴ ꓥ꓾ ꓮꓸ ꓟꓲꓽ ꓬꓲ ꓟ ꓔꓯ ꓘꓶꓽ ꓥꓳ ꓐꓯ ꓠꓬ ꓤ ꓠꓱ ꓫꓵꓻ ꓡ ꓓꓴ ꓥꓳ꓿ ꓤ ꓠꓱ ꓫꓳ ꓓꓴ ꓥ꓿ ꓖꓳ ꓕꓯ ꓮꓸ ꓟꓲꓽ ꓬꓲ ꓟ ꓫꓵꓻ ꓡ ꓡꓰ ꓟꓽ ꓢꓷ꓿ ꓣꓳꓽ ꓓꓵꓽ ꓙꓽ ꓠꓬꓲ ꓔ ꓟ ꓠꓬ ꓮꓽ ꓢꓳ ꓐꓹ ꓐꓯ ꓡꓳ ꓬꓰˍ ꓟ ꓡꓰ ꓐꓰ ꓕꓲ ꓡꓰ ꓦꓬꓼ ꓟ ꓘꓶꓽˍ ꓟ ꓠꓬ ꓙꓲˍ ꓟ ꓥ ꓡꓳ꓿ ꓖꓳ ꓡꓱ ꓥ ꓟꓲ ꓤ ꓠꓱ ꓫꓵꓻˍ ꓟ ꓠꓬ ꓟꓽ ꓙꓲˍ ꓟ ꓥ ꓪ꓿ ꓙꓲˍ ꓟ ꓟꓬꓱꓽ ꓬꓰ ꓢꓲ ꓟꓽ ꓙꓲˍ ꓟ ꓓꓳ ꓡ ꓓꓴ ꓟ ꓥ ꓪ꓿ ꓟꓽ ꓙꓲˍ ꓟ ꓟꓬꓱꓽ ꓬꓰ ꓢꓲ ꓙꓲˍ ꓟ ꓓꓳ ꓡ ꓟ ꓥ ꓟꓲ ꓟꓽ ꓙꓲ꓿ ꓙꓲˍ ꓟ ꓟꓬꓱꓽ ꓬꓰ ꓢꓲ ꓟꓽ ꓙꓲˍ ꓟ ꓓꓳ ꓡ ꓟ ꓥ ꓟꓲ ꓟꓽ ꓙꓲ꓿ ꓖꓳ ꓡꓱ ꓥ ꓟꓲ ꓣꓳꓽ ꓠꓬ ꓗꓽ ꓥ ꓚꓽ ꓥ ꓜꓳꓽ ꓡꓰꓳ꓿ ꓮꓽ ꓙꓵ ꓧꓪ ꓦ ꓖꓴ ꓮꓽ ꓙꓵ ꓛꓳꓽ ꓦ ꓖꓴ ꓕꓯꓽ ꓢꓲ ꓬꓰˍ ꓠꓬ ꓖꓳ ꓟ ꓠꓬ ꓝꓴꓲ ꓟꓽ ꓙꓳ ꓐꓯˍ ꓟ ꓡꓰ ꓐꓰ ꓕꓲ ꓡꓰ ꓣꓳ ꓮꓽ ꓙꓵ ꓔꓯ ꓬꓲ ꓧꓶꓽ ꓚ ꓢꓲ ꓛꓳꓽ ꓠꓬꓲ ꓠꓬ ꓮꓸ ꓟꓲꓽ ꓬꓲ ꓟ ꓕꓱ ꓕꓲ ꓣꓳ ꓠꓬ ꓤ ꓠꓱ ꓛꓱꓽ ꓟꓳꓻ ꓡ ꓗꓪ ꓛꓲ ꓛꓬꓻ ꓓꓻ ꓢꓲꓽ ꓥ꓿ ꓤ ꓠꓱ ꓛꓱꓽ ꓟꓳꓻ ꓓꓴ ꓕꓯꓽ ꓢꓲ ꓠꓻ ꓓꓴ ꓕꓱ ꓟ ꓔꓯ ꓐꓶ ꓠ ꓕꓱ ꓟ ꓔꓯ ꓗꓷ ꓞ ꓕꓱ ꓟ ꓔꓯ ꓫꓬꓹ ꓠꓬ ꓬꓲ ꓙꓲ ꓙꓳˍ ꓢꓯꓼ ꓥ ꓐꓰ ꓟꓬ ꓞꓲꓼ ꓟꓸ ꓒ ꓐꓴ ꓡꓰ ꓕꓱ ꓡꓱ ꓐꓯ ꓡ ꓠꓬ ꓬꓲ ꓔꓯ ꓮꓽ ꓔꓳ ꓘꓶꓽ ꓟꓽ ꓓ꓿ ꓛꓱꓽ ꓟꓳꓻ ꓗꓪ ꓛꓲ ꓤ ꓠꓱ ꓫꓳ ꓡ ꓗꓪ ꓛꓲ ꓛꓬꓻ ꓠ ꓡꓳꓼ ꓥ꓿ ꓖꓳ ꓡꓱ ꓟꓽ ꓥ ꓥ ꓬꓲ ꓔꓯ ꓛꓬꓻ ꓥꓳ ꓐꓯ ꓠꓬ ꓮꓸ ꓟꓲꓽ ꓬꓲ ꓟ ꓫꓵꓻ ꓡ ꓓꓴ ꓥꓳ꓿ ꓧꓶꓽ ꓧꓶꓽ ꓘꓶꓽ ꓠ ꓡꓳꓼ ꓥ ꓐꓯ ꓠꓬ ꓤ ꓠꓱ ꓔꓯ ꓫꓵꓻ ꓠꓹ ꓟ ꓐꓱ ꓣꓳꓽ ꓓꓵꓽ ꓙꓽ ꓟꓽ ꓓ꓿ ꓤ ꓠꓱ ꓔꓯ ꓮ ꓡꓲ ꓢꓷꓸ ꓚꓰꓹ ꓓꓴ ꓥ ꓗꓪ ꓛꓲ ꓣꓳꓽ ꓓꓵꓽ ꓙꓽ ꓢꓲ ꓠꓲ ꓟꓬꓱꓽ ꓬꓰ ꓠ ꓡꓳꓼ ꓥ꓿ ꓕꓱ ꓡꓱ ꓬꓰ ꓕꓯ ꓣꓳꓽ ꓠꓬ ꓗꓽ ꓥ ꓜꓳꓽ ꓥ ꓮꓽ ꓙꓵ ꓚꓬꓹ ꓦ ꓖꓴ ꓧꓪ ꓦ ꓖꓴ ꓢꓷꓸ ꓦ ꓖꓴ ꓜꓳꓽ ꓡꓰꓳ ꓐꓯ ꓕꓽ ꓢꓷꓸ ꓕꓱ ꓡꓱ ꓬꓰ ꓓ ꓥ꓿ ꓠ ꓠꓬꓲˍ ꓟ ꓔꓯ ꓕꓲ ꓕꓲ ꓘꓳ ꓗꓪ ꓠꓽ ꓢꓲ ꓓꓴ ꓥꓳ꓿